ꓮꓽ ꓙꓵ ꓢꓴ ꓕꓲ ꓧꓪꓸ ꓧꓪ ꓠꓬꓲꓸ ꓠꓬꓲ ꓢꓲ ꓒꓽ ꓠꓬꓲ ꓠꓬ ꓘꓳ ꓢꓳ ꓟꓴ ꓘꓳ ꓠꓯꓸ ꓗꓪ ꓐꓰ 22 ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 14 ꓕꓱ 1 ꓞꓲ 7 ꓞꓲ ꓗꓪ ꓐꓰ 14 ꓞꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓒ-ꓡꓲ-ꓢꓷ ꓐꓴ ꓔꓯ ꓙꓵꓽ ꓢꓴ ꓦꓲ ꓕꓲ ꓦꓲ ꓗꓪ ꓙꓰ ꓢꓲ ꓠꓬꓲ ꓜꓽ ꓜꓽ ꓗꓷ ꓟ ꓙꓵꓹ ꓕꓯ ꓪꓰ ꓜꓽ ꓐꓴ ꓠꓬ ꓞꓳ ꓪꓴꓽ ꓞꓳ ꓔꓲ ꓐꓴ ꓠꓬꓲꓸ ꓠꓸ ꓔꓶꓸ ꓠꓬꓹ ꓔꓶꓸ ꓗꓪ ꓣꓴ ꓢꓲ ꓠꓬꓲ ꓠꓬꓲꓸ ꓠꓸ ꓠꓬꓹ ꓔ ꓟ ꓔꓯ ꓡꓳꓸ ꓟꓳˍ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓔꓯ ꓥꓳꓽ ꓔꓯ ꓐꓯ ꓟꓸ ꓖꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓢꓴ ꓡꓰ ꓠꓴ ꓪꓽ ꓔꓯ ꓜꓻ ꓟꓴ ꓝꓴꓲ ꓑꓮꓲ ꓗꓪ ꓘꓴˍ ꓕꓯ ꓞꓳ ꓪꓴꓽ ꓞꓳ ꓔꓲ ꓐꓴ ꓠꓬꓲꓸ ꓠꓸ ꓖꓴ ꓗꓪ ꓕꓽ ꓠꓬꓲ ꓠꓸ ꓬꓰ꓿ ꓢꓴ ꓡꓰ ꓠꓴ ꓪꓽ ꓔꓯ ꓘꓴ ꓡ ꓕꓯ ꓟꓽ ꓒꓴˍ ꓟ ꓠꓬꓲꓸ ꓠꓸ ꓖꓴ ꓗꓪ ꓧꓶꓸ ꓕꓯ ꓠꓬꓲꓸ ꓠꓸ ꓐꓰ ꓐꓯ ꓖꓶ ꓗꓷ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓐꓯ ꓟꓸ ꓖꓶ ꓡ ꓟ ꓠꓬ ꓮ ꓡꓲꓳ ꓫꓵꓽ ꓥ ꓡ ꓐꓰ ꓐꓯ ꓠꓬ ꓚꓲ ꓛꓬ ꓔꓯ ꓓꓳꓽ ꓟꓳꓻ ꓢꓴ ꓥ ꓔ ꓑꓳꓸ ꓠꓬ ꓵ ꓡꓰ ꓝꓲˍ ꓡꓳ꓿ ꓚꓲ ꓛꓬ ꓔꓯ ꓙꓽ ꓣꓳ ꓡꓰ ꓝꓲ ꓢꓴ ꓠꓽ ꓓꓳꓽ ꓟꓳˍ ꓟ ꓟꓶˍ ꓥꓳ ꓐꓰ ꓐꓯ ꓟꓸ ꓖꓶ ꓗꓷ ꓟ ꓟꓲ ꓥ ꓡꓳ꓿ ꓣꓳꓽ ꓟꓲ ꓠꓯ ꓞꓳ ꓤ ꓐꓴ ꓠꓬ ꓮꓽ ꓘꓶꓸ ꓛꓲ ꓙꓲˍ ꓟ ꓟꓲꓽ ꓮꓽ ꓘꓶꓸ ꓛꓲ ꓙꓲˍ ꓟ ꓔꓶꓸ ꓗꓪ ꓔꓬ ꓠꓲꓹ ꓫꓵ ꓠꓬꓽ ꓠꓲꓹ ꓫꓵ ꓢꓴ ꓐꓴˍ ꓟꓲ ꓥ ꓡꓳ꓿ ꓖꓳ ꓡꓱ ꓥ ꓟ ꓪꓴꓸ ꓠꓬꓲ ꓣꓳꓽ ꓠꓬ ꓮꓽ ꓟꓴꓸ ꓟꓴ ꓗꓪ ꓔꓬ ꓠꓲꓹ ꓫꓵ ꓮꓽ ꓘꓶꓸ ꓓꓻ ꓒ ꓒꓬꓱꓼ ꓠꓹ ꓟ ꓐꓱ ꓶ ꓣꓳꓽ ꓠꓬ ꓙꓽ ꓣꓳˍ ꓟ ꓠꓲꓹ ꓟ ꓔꓯ ꓣꓱꓽ ꓢꓲ ꓠꓬꓲ ꓮꓽ ꓜ ꓮꓽ ꓜ ꓢꓯꓼ ꓕꓴ ꓠꓹ ꓟ ꓐꓱ ꓶ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓚꓲ ꓛꓬ ꓔꓯ ꓙꓽ ꓣꓳ ꓢꓴ ꓔꓯ ꓠꓬ ꓪꓴ-ꓢ ꓡꓰ ꓟꓲ ꓓꓳꓽ ꓖꓶˍ ꓟ ꓔꓯ ꓐꓰ ꓬꓲ ꓔꓯ ꓛꓵꓽ ꓔꓴ ꓠꓹ ꓟ ꓚꓱꓹ ꓔꓯ ꓥ ꓟꓲ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓚꓵ ꓚꓵ ꓙꓽ ꓣꓳˍ ꓟ ꓠꓲꓹ ꓟ ꓙꓳ ꓢꓴ ꓙꓲ-ꓢꓴ ꓢꓲ ꓤ ꓐꓴ ꓠꓯꓸꓼ ꓗꓪ ꓠꓬ ꓢꓲ ꓒꓽ ꓬꓰ-ꓢꓴ ꓒꓬꓱꓼ ꓟꓬ ꓔꓯ ꓢꓲ ꓒꓽ ꓬꓰ-ꓢꓴ ꓒꓬꓱꓼ ꓕꓯ ꓔꓯ ꓡꓳꓸ ꓟꓳꓻ ꓓꓻˍ ꓟ ꓟꓲ ꓥ ꓡꓳ꓿ ꓠꓬꓲꓸ ꓠꓬꓲ ꓣꓳꓽ ꓟꓲ ꓠꓯ ꓗꓪ ꓙꓲ-ꓢꓴ ꓢꓲ ꓤ ꓐꓴ ꓘꓴꓽ ꓗꓪ ꓥ ꓟꓲ ꓙꓽ ꓣꓳˍ ꓟ ꓠꓲꓹ ꓟ ꓮꓽ ꓘꓶꓸ ꓟ ꓙꓳ ꓡꓰˍ ꓟ ꓔꓯ ꓡꓳꓸ ꓟꓳꓻ ꓓꓻˍ ꓟ ꓦꓬꓼ ꓠꓬꓲˍ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓗꓸ ꓠꓯꓸ ꓢꓲ ꓛꓳ ꓢꓴ ꓐꓴ ꓠꓬ ꓣꓳꓽ ꓙꓲ-ꓢꓴ ꓢꓲ ꓤ ꓐꓴ ꓔꓯ ꓙꓽ ꓣꓳˍ ꓟ ꓐꓯ ꓞꓲꓼ ꓗꓪ ꓔ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓝꓮꓲ ꓕꓲ ꓧꓪꓹ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓗꓪ ꓐꓰ ꓠꓴ ꓥꓪ ꓠꓬ ꓣꓳꓽ ꓔꓯ ꓢꓴ ꓡꓰ ꓟꓳꓻ ꓡ ꓠꓹ ꓟ ꓐꓱ ꓶ ꓟꓲ ꓓꓳꓽ ꓖꓶ ꓡ ꓠꓹ ꓟ ꓐꓱ ꓶ ꓟꓲꓽ ꓔꓯ ꓡꓰ ꓕꓽ ꓬꓰ ꓓꓴ ꓬꓲ ꓡꓯ꓿ ꓢꓲ ꓒꓽ ꓬꓰ-ꓢꓴ ꓙꓲ-ꓢꓴ ꓡꓰ ꓣꓳꓽ ꓔꓯ ꓟꓲ ꓓꓳꓽ ꓖꓶˍ ꓟ ꓟꓲꓽ ꓔꓯ ꓬꓰ ꓠꓹ ꓟ ꓐꓱ ꓶ ꓣꓳ ꓚ ꓟ ꓟꓲ ꓥ ꓡꓳ꓿ ꓕꓱ ꓡꓱ ꓐꓰ ꓬꓰ ꓠꓹ ꓟ ꓐꓱ ꓶ ꓙꓽ ꓣꓳ ꓟ ꓠꓲꓹ ꓟ ꓣꓳ ꓠꓲꓹ ꓟ ꓠꓯꓸꓼ ꓗꓪ ꓙꓳ ꓠꓽ ꓥ ꓢꓲ ꓠꓬꓲ ꓟꓲꓽ ꓔꓯ ꓢꓯꓼ ꓕꓴ ꓓꓴ ꓬꓲꓼ ꓡꓯ꓿ ꓣꓳ ꓚꓱꓹ ꓢꓲ ꓒꓽ ꓬꓰ-ꓢꓴ ꓙꓲ-ꓢꓴ ꓠꓬ ꓪꓴ-ꓢ ꓮ ꓐꓲ ꓥ ꓟꓲ ꓟꓲ ꓠꓯ ꓡ ꓞꓳ ꓔꓯ ꓚꓱꓹ ꓙ ꓠꓹ ꓟ ꓐꓱ ꓙꓶꓽ ꓤ ꓦꓲ ꓥ ꓟ ꓮꓸ ꓟꓳꓽ ꓡꓳ ꓕꓴ ꓗꓪ ꓒꓬꓱꓽ ꓟꓳꓻ ꓡ ꓢꓲ ꓠꓬꓲ ꓙꓽ ꓣꓳˍ ꓟ ꓠꓲꓹ ꓟ ꓗꓪ ꓐꓰ ꓣꓳ ꓔꓯ ꓚꓱꓹ ꓙ ꓗꓷ ꓟ ꓟꓲ ꓥ ꓡꓳ꓿ ꓮꓸ ꓓꓯꓹ ꓐꓰ ꓬꓲ ꓪꓽ ꓡꓰ ꓬꓲꓼ ꓙ ꓗꓷ ꓟ ꓝꓴꓲ ꓔꓯ ꓚꓱꓹ ꓠꓹ ꓟ ꓐꓱ ꓪꓴ-ꓢ ꓮ ꓐꓲ ꓠꓬ ꓟꓲ ꓠꓯ ꓗꓪ ꓮꓽ ꓘꓶꓸ ꓛꓲ ꓫꓸ ꓓꓴ ꓟꓶ ꓡꓰ ꓔꓳꓹ ꓜꓳꓽ ꓢꓲ ꓠꓬꓲ ꓣꓳ ꓟꓲ ꓠꓯ ꓡ ꓞꓳ ꓔꓯ ꓚꓱꓹ ꓙ ꓗꓷ ꓟ ꓥ ꓡꓳ꓿ ꓕꓱ ꓟ ꓠꓬ ꓚꓱꓹ ꓢꓲ ꓒꓽ ꓬꓰ-ꓢꓴ ꓙꓲ-ꓢꓴ ꓠꓬ ꓮꓽ ꓟꓬꓹ ꓛꓲ ꓙꓽ ꓣꓳˍ ꓟ ꓠꓲꓹ ꓟ ꓙꓳˍ ꓟ ꓔꓯ ꓠꓴ ꓥꓪ ꓔꓯ ꓟꓸ ꓖꓶ ꓗꓷ ꓟ ꓟꓲ ꓥ ꓡꓳ꓿ ꓠꓬꓲꓸ ꓠꓬꓲ ꓗꓪ ꓐꓰ ꓙꓽ ꓣꓳˍ ꓟ ꓠꓲꓹ ꓟ ꓣꓱꓽ ꓢꓲ ꓠꓬꓲ ꓢꓴ ꓡꓰ ꓣꓳ ꓔꓯ ꓟꓲ ꓓꓳꓽ ꓖꓶ ꓠꓹ ꓟ ꓟꓲ ꓔꓯ ꓔ ꓧꓪ꓾ ꓪꓴ-ꓢ ꓡꓰ ꓟꓲ ꓓꓳꓽ ꓖꓶˍ ꓟ ꓟꓲ ꓔꓯ ꓝꓮꓲ ꓪꓴ-ꓢ ꓡꓰ ꓓꓳꓹ ꓟꓳꓸ ꓡ ꓠꓹ ꓟ ꓐꓱ ꓟꓲ ꓔꓯ ꓬꓲ ꓠꓹ ꓟ ꓐꓱ ꓶ꓾ ꓝꓮꓲ ꓫꓸ ꓢꓴ ꓟꓶ ꓢꓴ ꓔꓯ ꓐ ꓡ ꓟ ꓕꓲ ꓒꓳꓹ ꓗꓪ ꓐꓰ ꓬꓲꓻ ꓙ ꓠꓹ ꓟ ꓐꓱ ꓣꓳ ꓢꓯꓼ ꓕꓴ ꓓꓴ ꓬꓲꓼ ꓡꓯ꓿ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓙꓽ ꓣꓳˍ ꓟ ꓠꓲꓹ ꓟ ꓔꓯ ꓮ ꓕꓯ ꓥ ꓟꓲ ꓣꓳ ꓠꓲꓹ ꓟ ꓘꓴꓽ ꓗꓪ ꓙꓳ ꓞꓲ ꓠꓹ ꓟ ꓐꓱ ꓢꓯꓼ ꓕꓴ ꓓꓴ ꓬꓲꓼ ꓡꓯ꓿ ꓮꓸ ꓫꓵ ꓟꓲꓽ ꓬꓰˍ ꓥ ꓟꓲ ꓣꓳ ꓮ ꓡꓲ ꓗꓪ ꓙꓰˍ ꓥ ꓟꓲ ꓙꓽ ꓣꓳˍ ꓟ ꓠꓲꓹ ꓟ ꓣꓱꓽ ꓢꓲ ꓠꓬꓲ ꓣꓳ ꓕꓲ ꓠꓬꓲꓸ ꓕꓲ ꓠꓬꓲ ꓢꓯꓸ ꓔꓬ ꓟ ꓜꓶꓻ ꓗꓪ ꓞꓳ ꓙꓳ ꓢꓯꓸ ꓔꓬ ꓓꓴ ꓬꓲꓼ ꓡꓯ꓿ ꓢꓲ ꓒꓽ ꓔꓯ ꓧꓪ ꓓꓴ ꓬꓲꓼ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿